RVA ꓡꓲ ꓢꓴ ꓓꓳꓽ ꓔꓯ ꓠ ꓠꓹ ꓢꓯꓼ ꓗꓷ ꓔꓬ ꓟ ꓬꓲꓼ ꓤ ꓠꓬꓲ ꓤ ꓐꓴ ꓮꓽ ꓙꓵ ꓢꓴ ꓧꓪꓹ ꓧꓪ ꓔꓬ ꓡ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵ ꓓꓴ ꓚꓱꓹ ꓟ ꓠꓬ ꓟꓵꓽ ꓘꓳꓼ ꓦꓬꓼ ꓠꓬꓲ ꓒꓳꓽ ꓡꓶꓸ ꓔ ꓟ ꓚꓱꓹ ꓘꓴꓽ ꓠꓯꓸꓼ ꓗꓪ ꓘꓴ ꓜꓲ ꓞꓳ ꓡꓰ ꓬꓰˍ ꓟ ꓟꓲꓽ ꓚꓱꓹ ꓕꓲ ꓟ ꓔꓯ ꓥꓪ ꓢꓷꓸ ꓙ ꓟꓳ ꓙ ꓠꓲꓹ ꓫꓵ ꓥꓳ꓿ ꓢꓲ ꓡꓲ ꓗꓸ ꓛꓲˍ ꓟ ꓟꓵꓽ ꓗꓪ ꓔꓬ ꓪ ꓠꓹ ꓟ ꓠꓬ ꓟꓲ ꓠꓯ ꓡ ꓞꓳ ꓪ ꓙꓲꓽ ꓙꓳˍ ꓟ ꓙꓵꓽ ꓪ ꓕꓲ ꓟ ꓥ ꓡꓳ ꓐꓰ ꓘꓴ ꓜꓲ ꓞꓳ ꓙꓵꓽ ꓢꓴ ꓔꓲ ꓒ ꓪ ꓔꓲ ꓒ-ꓣ-ꓢꓲ ꓡꓰ ꓬꓳ-ꓣꓴ ꓗꓳ ꓢꓲ ꓜꓴꓻ ꓠꓯꓸꓼ ꓗꓪ ꓕꓱ ꓡꓱ ꓐꓯ ꓟꓴ ꓖꓶ ꓗꓷꓳ꓿ ꓕꓱ ꓟ ꓠꓬ ꓫꓸ ꓕꓱ ꓘꓶꓽ ꓟꓽ ꓥ꓿ ꓟꓲꓽ ꓗꓪ ꓐꓰ ꓚꓵ ꓚꓵ ꓬꓰ ꓢꓲ ꓣꓳ ꓟꓲ ꓠꓯ ꓡ ꓞꓳ ꓐꓴ ꓐꓱ ꓢꓯꓼ ꓕꓵꓼ ꓬꓰ ꓠꓹ ꓟ ꓓꓰꓽ ꓔ ꓟ ꓬꓲꓼ ꓠꓬꓲꓸ ꓘꓶꓽ ꓥ ꓡꓳ꓿ ꓢꓷꓸ ꓙ ꓟꓳ ꓙ ꓘꓶꓽ ꓕꓱ ꓟ ꓔꓯ ꓟꓵꓽ ꓘꓳꓼ ꓦꓬꓼ ꓠꓬꓲ ꓐꓰ ꓡ ꓞꓳ ꓙꓵꓽ ꓪ ꓖꓪꓽ ꓙꓱ ꓔꓬ ꓟ ꓜꓴꓻ ꓗꓪ ꓡꓯꓼ ꓙꓱ ꓗꓷꓳ꓿ ꓟꓵꓽ ꓘꓳꓼ ꓦꓬꓼ ꓠꓬꓲ ꓐꓰ ꓞꓹ ꓢꓯꓼ ꓟꓬꓽ ꓡ ꓟ ꓚꓱꓹ ꓖꓪꓽ ꓙꓱ ꓓꓴ ꓠꓯꓸꓼ ꓗꓪ ꓟꓵꓽ ꓘꓳꓼ ꓦꓬꓼ ꓠꓬꓲ ꓐꓰ ꓡ ꓞꓳ ꓙꓵꓽ ꓪ ꓚꓱꓹ ꓔꓯ ꓪꓴꓸ ꓓꓵ ꓔꓶ ꓢꓲ ꓖꓪꓽ ꓙꓱ ꓓꓴ ꓬꓰˍ ꓡꓳ꓿ ꓢꓲ ꓡꓲ ꓐꓰ ꓞꓳ ꓙꓳ ꓠꓹ ꓟ ꓧꓪ ꓗꓴꓸ ꓓꓵ ꓧꓪꓸ ꓧꓪ ꓐꓰ ꓔꓬ ꓪ ꓠꓹ ꓟ ꓟꓵꓽ ꓘꓳꓼ ꓐꓰ ꓚꓳ ꓡꓳ ꓚꓳ ꓫꓵ ꓗꓪ ꓟ ꓟꓵꓽ ꓔꓯ ꓫꓬꓹ ꓑꓱ ꓐ ꓡ ꓠꓹ ꓟ ꓙꓵꓽ ꓪ ꓕꓱ ꓟꓬ ꓫꓵꓽ ꓔꓯ ꓖꓪꓽ ꓙꓱ ꓓꓴ ꓙꓽ ꓗꓷ ꓔ ꓟ ꓥ ꓡꓳ꓿ ꓖꓪꓽ ꓙꓱ ꓓꓴ ꓕꓱ ꓟ ꓠꓯꓸꓼ ꓗꓪ ꓟꓲ ꓠꓯ ꓡ ꓞꓳ ꓐꓴ ꓠꓲꓹ ꓟ ꓢ ꓢ ꓐꓰ ꓞꓳ ꓙꓳ ꓔꓬ ꓠꓹ ꓟ ꓝꓮꓲ ꓧꓪ ꓗꓴꓸ ꓓꓵ ꓠꓻ ꓓꓴ ꓒꓬꓽ ꓓꓴ ꓗꓪ ꓐꓰ ꓡꓲꓹ ꓙꓰ ꓢꓲ ꓧꓪꓸ ꓧꓪ ꓞꓳ ꓙꓳ ꓔꓬ ꓪ ꓠꓹ ꓟ ꓐꓰ ꓟꓵꓽ ꓘꓳꓼ ꓦꓬꓼ ꓠꓬꓲ ꓔꓯ ꓫꓬꓹ ꓑꓱ ꓐ ꓡ ꓠꓹ ꓟ ꓕꓱ ꓡꓱ ꓫꓵꓽ ꓬꓲ ꓚꓱꓹ ꓔꓯ ꓛꓬꓻ ꓢꓷꓸ ꓖꓪꓽ ꓙꓱ ꓓꓴ ꓬꓰ ꓕꓲ ꓥꓳ ꓡꓳ꓿ ꓔꓲ ꓒ ꓪ ꓔꓲ ꓡꓰ ꓟꓴ ꓖꓶ ꓔ ꓟ ꓐꓲ-ꓓꓲ-ꓬꓴ ꓩꓮꓲ ꓔꓯ ꓡꓳꓹ ꓬꓰˍ ꓟ ꓠꓽ ꓢ ꓠꓬꓲ ꓕꓯ ꓟꓵꓽ ꓗꓳꓹ ꓓꓵ ꓓꓵ ꓗꓪ ꓟ ꓗꓴꓷꓼ ꓜꓴ ꓠꓯꓸꓼ ꓗꓪ ꓡꓯꓼ ꓙꓱ ꓔ ꓟ ꓥ ꓡꓳ꓿ ꓘꓴ ꓜꓲ ꓞꓳ ꓠꓬ ꓟꓲ ꓠꓯ ꓡ ꓞꓳ ꓦ ꓕꓲ ꓒꓳꓹ ꓗꓪ ꓓꓰꓽ ꓬꓰ ꓔꓬ ꓫꓵꓽ ꓟ ꓥ꓿ ꓪꓴꓽ ꓟꓴ ꓡ ꓟ ꓜꓶꓻ ꓦꓬꓼ ꓠꓬꓲ ꓕꓱ ꓟ ꓗꓪ ꓣꓳ ꓟꓲ ꓠꓯ ꓗꓴꓷꓼ ꓜꓶꓻ ꓫꓵꓻ ꓟꓬ ꓫꓵꓻ ꓠꓹ ꓟ ꓟꓲ ꓘꓴ ꓜꓲ ꓞꓳ ꓡꓰ ꓬꓰ ꓔꓬ ꓟ ꓥ ꓡꓳ꓿ ꓠꓬꓲꓸ ꓠꓬꓲ ꓟꓵꓽ ꓘꓳꓼ ꓦꓬꓼ ꓠꓬꓲ ꓐꓰ ꓞꓹ ꓢꓯꓼ ꓟꓬꓽ ꓡ ꓟ ꓚꓱꓹ ꓕꓲ ꓟ ꓠꓬ ꓟꓲ ꓠꓯ ꓕꓱ ꓟ ꓗꓪ ꓞꓽ ꓞꓽ ꓬꓰ ꓠꓹ ꓟ ꓟꓲꓽ ꓕꓲ ꓟ ꓥ ꓟ ꓪꓴꓸ ꓠꓬꓲ ꓠꓬꓲꓸ ꓠꓬꓲ ꓕꓲ ꓟ ꓔꓯ ꓢꓷꓸ ꓙ ꓟꓳ ꓙ ꓢꓷꓸ ꓬꓲꓼ ꓠꓬꓲꓸ ꓔ ꓟ ꓥ ꓡꓳ꓿ ꓟꓲ ꓠꓯ ꓗꓴꓷꓼ ꓕꓲ ꓟ ꓔꓯ ꓪꓴ-ꓢ ꓡꓰ ꓙꓲꓽ ꓪ ꓡ ꓞꓳ ꓔꓯ ꓖꓶ ꓔ ꓥꓳ꓿ ꓖꓳ ꓡꓱ ꓖꓶ ꓔ ꓟ ꓡꓰ ꓐꓰ ꓡ ꓞꓳ ꓠꓬ ꓙꓲꓽ ꓪ ꓖꓳ ꓟ ꓔꓯ ꓔꓱꓹˍ ꓟ ꓠꓯꓸꓼ ꓗꓪ ꓟꓽ ꓣꓱꓽ ꓬꓲ ꓪꓽ ꓚꓲ ꓛꓬ ꓠꓯꓸ ꓦꓯꓸ ꓙꓲˍ ꓟ ꓶꓻ ꓡꓯꓼ ꓚꓱꓹ ꓗꓪ ꓟꓬꓽ ꓠꓬꓲ ꓣꓱꓽ ꓢꓷ ꓟꓲ ꓠꓯ ꓧꓪꓽ ꓗꓳ ꓓꓵ ꓕꓱ ꓟ ꓠꓬ ꓮꓽ ꓜ ꓜꓽˍ ꓐꓰ ꓐꓬ ꓡꓳ꓿ ꓠꓻ ꓓꓴ ꓒꓬꓽ ꓓꓴ ꓔꓳꓹ ꓜꓳꓽ ꓡꓳ꓿ ꓠꓬꓲꓸ ꓠꓬꓲ ꓘꓴ ꓜꓲ ꓞꓳ ꓡꓰ ꓢꓷꓸ ꓙ ꓟꓳ ꓙ ꓔ ꓟ ꓚꓱꓹ ꓠꓬ ꓟꓲ ꓠꓯ ꓧꓪꓽ ꓗꓳ ꓓꓵ ꓠꓯꓸꓼ ꓗꓪ ꓠꓻ ꓒꓬꓽ ꓓꓴ ꓮꓽ ꓟꓬꓹ ꓙꓳˍ ꓟ ꓔꓯ ꓢꓷꓸ ꓙ ꓟꓳ ꓙ ꓢꓲ ꓞꓽ ꓞꓽ ꓫꓬꓹ ꓑꓱ ꓐ ꓡ ꓟ ꓚꓱꓹ ꓗꓪ ꓫꓬꓹ ꓑꓱ ꓠꓹ ꓟ ꓐꓱ ꓶ ꓘꓴ ꓜꓲ ꓞꓳ ꓡꓰ ꓢꓷꓸ ꓙ ꓟꓳ ꓙ ꓔ ꓟ ꓥ ꓡꓳ꓿ ꓟꓵꓽ ꓘꓳꓼ ꓦꓬꓼ ꓠꓬꓲ ꓫꓬꓹ ꓑꓱ ꓠꓹ ꓟ ꓟꓲꓽ ꓕꓯ ꓟ ꓠꓬ ꓠꓴ ꓕꓲ ꓣꓳ ꓔꓴꓯꓼ ꓗꓪ ꓙꓵꓽ ꓪ ꓙꓳ ꓫꓵꓽ ꓟ ꓥ꓿ ꓠꓬꓲꓸ ꓠꓬꓲ ꓟꓲ ꓠꓯ ꓗꓴꓷꓼ ꓗꓪ ꓔꓬ ꓟ ꓡ ꓞꓳ ꓐꓴ ꓮꓽ ꓙꓵ ꓠꓯꓸꓼ ꓗꓪ ꓬꓰ ꓙꓲꓽ ꓙꓳˍ ꓟ ꓟꓽ ꓬꓰ ꓟꓽ ꓓ ꓟ ꓙꓵꓽ ꓪ ꓟꓲꓽ ꓕꓯ ꓟ ꓥ ꓡꓳ꓿ ꓖꓳ ꓟ ꓔꓯ ꓬꓲ ꓕꓽ ꓢꓷꓸ ꓠꓬꓲꓸ ꓠꓬꓲ ꓬꓳꓽ ꓟꓲ ꓠꓯ ꓡ ꓞꓳ ꓘꓴꓽ ꓠꓯꓸꓼ ꓗꓪ ꓣꓱꓽ ꓬꓯꓼˍ ꓟ ꓣꓱꓽ ꓚꓲꓸ ꓛꓬ ꓢꓲ ꓡꓲ ꓗꓸ ꓛꓲ ꓛꓲˍ ꓐꓰ ꓧꓪ ꓗꓳꓸ ꓓꓰ ꓧꓪꓸ ꓧꓪˍ ꓐꓰ ꓟꓵꓽ ꓘꓳꓼ ꓦꓬꓼ ꓠꓬꓲ ꓜꓳꓽ ꓜꓳꓽˍ ꓐꓰ ꓔꓬ ꓪ ꓠꓹ ꓟ ꓠꓬ ꓮ ꓟꓶ ꓟ ꓜꓶꓻ ꓗꓪ ꓟ ꓡ ꓞꓳ ꓐꓴ ꓟꓽ ꓬꓰ ꓐꓷˍ ꓠꓬ ꓛꓲ ꓡ ꓟ ꓜꓶꓻ ꓦꓬꓼ ꓠꓬꓲ ꓐꓱ ꓶ ꓠꓬ ꓮꓽ ꓘꓶꓸ ꓓꓵꓽ ꓙꓽ ꓫꓸ ꓓꓴ ꓙꓽ ꓡꓳ꓿ ꓠꓬꓲꓸ ꓠꓬꓲ ꓟ ꓜꓶꓻ ꓦꓬꓼ ꓠꓬꓲ ꓡ ꓞꓳ ꓐꓴ ꓠꓬ ꓟꓵꓽ ꓘꓳꓼ ꓦꓬꓼ ꓠꓬꓲ ꓒꓳꓹ ꓡꓶꓸ ꓔ ꓟ ꓔꓯ ꓟꓬꓽ ꓠꓬꓲ ꓡꓳꓸ ꓟꓳˍ ꓥꓳ꓾ ꓟꓬꓽ ꓠꓬꓲ ꓢꓷꓸ ꓔ ꓟ ꓥ ꓡꓳ꓿ ꓮꓸ ꓫꓵ ꓪꓴꓸ ꓠꓬꓲ ꓥ ꓡ ꓖꓳ ꓡꓳ ꓬꓰˍ ꓟ 20 ꓘꓳꓼ ꓖꓽ ꓡꓯꓼ ꓖꓽ ꓙꓲˍ ꓐꓰ ꓠꓬꓲꓸ ꓠꓬꓲ ꓟ ꓦꓬꓼ ꓠꓬꓲ ꓔꓯ ꓡꓳꓸ ꓠꓬꓲ ꓠꓬ ꓟꓵꓽ ꓘꓳꓼ ꓦꓬꓼ ꓠꓬꓲ ꓒꓳꓹ ꓡꓶꓸ ꓔ ꓟ ꓮꓽ ꓟꓬꓹ ꓒꓳꓹ ꓬꓰˍ ꓟ ꓔꓯ ꓢꓷꓸ ꓢꓴ ꓠꓬꓲ ꓠꓬꓲꓸ ꓠꓬꓲ ꓜꓶꓻ ꓦꓬꓼ ꓠꓬꓲ ꓟ ꓡ ꓞꓳ ꓐꓴ ꓥ ꓡꓳ꓿ ꓠꓬꓲꓸ ꓠꓬꓲ ꓟ ꓡ ꓞꓳ ꓐꓴ ꓟꓽ ꓬꓰ ꓐꓷˍ ꓠꓬ ꓛꓲ ꓡ ꓟ ꓜꓶꓻ ꓦꓬꓼ ꓠꓬꓲ ꓣꓳꓽ ꓜꓽ ꓣꓳꓽ ꓠꓱ ꓣꓳꓽ ꓡꓲ ꓑꓸ ꓕꓲ ꓜꓶꓻ ꓠꓯꓸꓼ ꓗꓪ ꓮ ꓡꓲꓳ ꓫꓵꓽ ꓮ ꓟꓬ ꓦꓶꓹ ꓫꓵꓽ ꓟꓵꓽ ꓘꓳꓼ ꓦꓬꓼ ꓠꓬꓲ ꓘꓶꓻ ꓡꓶꓽ ꓓꓴ ꓔꓯ ꓔꓳꓹ ꓜꓳꓽ ꓡ ꓟꓽ ꓢꓷ꓿ ꓠꓬꓲꓸ ꓠꓬꓲ ꓣꓳꓽ ꓬꓰ ꓐ ꓡ ꓟ ꓚꓱꓹ ꓗꓪ ꓬꓰ ꓢꓷ ꓪꓴ-ꓢ ꓡꓰ ꓖꓶ ꓔ ꓟ ꓟꓲ ꓠꓯ ꓧꓪꓽ ꓗꓳ ꓓꓵꓽ ꓕꓱ ꓟ ꓔꓯ ꓜꓶꓻ ꓫꓵꓽ ꓟꓬꓽ ꓫꓵꓽ ꓝꓲ꓿ ꓛꓲ ꓡ ꓟ ꓜꓶꓻ ꓗꓪ ꓣꓳꓽ ꓜꓽ ꓣꓳꓽ ꓠꓱ ꓣꓳꓽ ꓫꓵꓽ ꓐꓴ ꓔꓯ ꓔꓬ ꓢ ꓗꓸ ꓛꓲˍ ꓟ ꓟꓵꓽ ꓬꓲ ꓪꓽ ꓔꓯ ꓝꓮꓲ ꓡꓯꓼ ꓙꓱ ꓪ ꓡꓰ ꓝꓲ꓿ ꓢꓲ ꓡꓲ ꓗꓸ ꓛꓲˍ ꓟ ꓜꓶꓻ ꓦꓬꓼ ꓠꓬꓲ ꓗꓪ ꓞꓳ ꓙꓳ ꓔꓬ ꓪ ꓝꓲ꓿ ꓮꓽ ꓙꓵ ꓢꓴ ꓧꓪꓸ ꓧꓪ ꓔꓬ꓿